ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴꓳ꓾ ꓕꓱ ꓕꓲ ꓫꓵꓽ ꓠꓽ ꓠꓬ ꓢꓲꓽ ꓫꓬ ꓟ ꓦ ꓝꓲ ꓓꓴ ꓐꓴ ꓓꓯꓽ ꓢꓲ ꓗꓪ ꓬꓯꓼ ꓡ ꓟ ꓑꓮꓲ ꓦꓬꓼ ꓠꓬꓲ ꓥ ꓡꓳ꓿ ꓢꓲꓽ ꓫꓬ ꓟ ꓦ ꓝꓲ ꓓꓴ ꓐꓴ ꓓꓯꓽ ꓢꓲ ꓗꓪ ꓬꓯꓼ ꓡ ꓟ ꓠꓬ ꓮꓽ ꓘꓶꓸ ꓬꓳꓸ ꓚꓬꓸ ꓟ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓡꓰ ꓐꓯˍ ꓟ ꓠꓬ ꓬꓳ-ꓦ ꓕꓶ 14 ꓕꓱ ꓗꓪ ꓢꓲꓽ ꓫꓬ ꓟ ꓦ ꓐꓯˍ ꓟ ꓠꓲꓹ ꓗꓳꓸ ꓟꓬ ꓗꓳꓸ ꓖꓶ ꓢꓴ ꓠꓬ ꓣꓳ ꓔꓯ ꓮꓽ ꓙꓵ ꓡꓱꓸꓼ ꓟꓸ ꓖꓶ ꓡ ꓢꓲ ꓓꓵꓽ ꓙ ꓒꓳꓹ ꓡꓰ ꓡ ꓠꓹ ꓟ ꓥ ꓡꓳ ꓐꓰ ꓕꓱ ꓡꓱ ꓐꓯˍ ꓡꓳ꓿ ꓟꓴꓽ ꓗꓪ ꓗꓪ ꓬꓲ ꓓꓰ ꓙꓲˍ ꓟ ꓠꓬ ꓢꓲꓽ ꓫꓬ ꓟ ꓦ ꓔꓯ ꓝꓲ ꓩꓴ ꓠꓹ ꓟ ꓐꓱ ꓶ ꓥ ꓡꓳ ꓐꓰ ꓕꓱ ꓡꓱ ꓐꓯˍ ꓡꓳ꓿ ꓝꓲ ꓓꓴ ꓕꓶ 2 ꓕꓱ 1 ꓝꓲꓸ ꓗꓪ ꓐꓰ 11 ꓝꓲꓸ ꓗꓪ ꓣꓳ ꓛꓳꓽ ꓠꓬ ꓠꓬ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓗꓯ ꓠꓯ 50 ꓦꓬꓼ ꓐꓯˍ ꓟ ꓕꓲ ꓠꓬꓲ ꓗꓪ ꓝꓲ ꓓꓴ ꓐꓴ ꓠꓬ ꓗꓪꓸ ꓘꓴꓽ ꓗꓪ ꓡꓴꓽ ꓔꓬ ꓕꓯ ꓕꓲ ꓕꓶˍ ꓢꓯꓼ ꓓꓽ ꓟ ꓟꓶ ꓡ ꓢꓲ ꓠꓬꓲ ꓟꓶꓽ ꓦꓲ ꓥ ꓟꓲ ꓙꓱꓼ ꓡ ꓢꓲ ꓠꓬꓲ ꓢꓲꓽ ꓫꓬ ꓟ ꓦ ꓠꓬ ꓮꓸ ꓔꓳꓸ ꓡꓰ ꓐꓰ ꓬꓯꓼ ꓡꓺꓳ ꓐꓰ ꓕꓱ ꓡꓱ ꓐꓯˍ ꓡꓳ꓿ ꓖꓳ ꓟ ꓢꓲꓽ ꓫꓬ ꓟ ꓦ ꓔꓯ ꓑꓯꓹ ꓟꓶ ꓡꓰ ꓗꓯ ꓠꓬ ꓝꓲ ꓓꓴ ꓐꓴ ꓡꓰ ꓙꓱ-ꓣꓴ-ꓢ-ꓡꓱ ꓗꓪ ꓟꓸ ꓟꓲ ꓚ ꓗꓷˍ ꓠꓬ ꓬꓲ ꓪꓽ ꓚˍ ꓟ ꓫꓸ ꓪ ꓘꓶꓽ ꓔꓯ ꓚꓲꓸ ꓛꓬ ꓫꓸ ꓪ ꓘꓶꓽ ꓗꓪ ꓐꓰ ꓑ ꓙꓽ ꓠ ꓡꓳꓹ ꓪˍ ꓡꓳ꓿ ꓮꓽ ꓟ ꓫꓸ ꓪ ꓘꓶꓽ ꓮꓽ ꓟ ꓕꓱ ꓡꓰ ꓑ ꓙꓽ ꓪˍ ꓟ ꓠꓬ ꓮ ꓡꓲ ꓓꓴ ꓗꓷ ꓡꓰ ꓓꓴ ꓟ ꓥ ꓪ꓿ ꓖꓳ ꓡꓱ ꓢꓲ ꓠꓬꓲ ꓞꓳ ꓤ ꓔꓴ ꓔꓴ ꓟꓶꓽ ꓟꓶ ꓠꓬ ꓢꓲ ꓒꓽ ꓬꓰ-ꓢꓴ ꓔꓯ ꓙꓲ ꓡ ꓡꓳ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ ꓬꓳ-ꓦ ꓕꓶ 20 ꓕꓱ 19 ꓝꓲꓸ ꓗꓪ 23 ꓝꓲꓸ ꓶꓼ ꓓꓳ ꓫꓱꓹ ꓓꓳ ꓗꓪ ꓠꓬ ꓢꓲ ꓒꓽ ꓬꓰ-ꓢꓴ ꓠꓬ ꓫꓵꓻˍ ꓟ ꓗꓪ ꓐꓰ ꓢꓯꓸ ꓬꓲꓼ ꓡ ꓗꓸ ꓠꓬ ꓝꓲ ꓓꓴ ꓐꓴ ꓔꓯ ꓬꓲ ꓧꓪꓽ ꓗꓳ ꓓꓱ ꓟꓳꓸ ꓖꓶ ꓡ ꓢꓲ ꓢꓲ ꓡꓲ ꓟ ꓠꓴ ꓪꓽ ꓐꓰ ꓙꓳ ꓔꓬ ꓝꓲ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓬꓲ ꓡꓰ ꓢꓯꓼ ꓓꓽ ꓟ ꓦ ꓡꓴꓽ ꓖꓶ ꓢꓲ ꓠꓬꓲ ꓢꓲꓽ ꓫꓬ ꓟ ꓦ ꓔꓯ ꓘꓳꓹ ꓣꓴ ꓐꓰ ꓕꓱ ꓡꓱ ꓐꓯˍ ꓡꓳ꓿ ꓕꓱ ꓟ ꓢꓲꓽ ꓫꓬ ꓕꓶꓽ ꓝꓲꓸ ꓕꓱ ꓟ ꓔꓯ ꓛꓳꓽ ꓠꓬꓲ ꓠꓬ ꓢꓲ ꓒꓽ ꓬꓰ-ꓢꓴ ꓢꓯꓸ ꓬꓲꓼ ꓡ ꓕꓯ ꓡꓰ ꓐꓰ ꓢꓲꓽ ꓫꓬ ꓟ ꓠꓬ ꓝꓲ ꓓꓴ ꓐꓴ ꓓꓯꓽ ꓢꓲ ꓗꓪ ꓖꓶ ꓗꓷꓳ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ 50 ꓦꓬꓼ ꓟꓽ ꓡꓳꓼ ꓢꓲꓼ ꓗꓷ ꓕꓯ ꓕꓲ ꓡꓰ ꓢꓲ ꓒꓽ ꓬꓰ-ꓢꓴ ꓠꓬ ꓝꓲ ꓓꓴ ꓐꓴ ꓔꓯ ꓖꓶ ꓗꓷꓳ ꓐꓰ ꓕꓲ ꓐꓱ ꓢꓲꓽ ꓫꓬ ꓕꓶꓽ ꓔꓯ ꓢꓲ ꓟꓳꓸ ꓢꓷꓸ ꓠꓲꓹ ꓙꓳ ꓒ ꓐꓴ ꓠꓬ ꓕꓱ ꓡꓱ ꓐꓯˍ ꓟ ꓥ ꓪ꓿ ꓕꓱ ꓕꓲ ꓗꓳꓸ ꓗꓪ ꓟꓽ ꓓ ꓬꓳꓸ ꓚꓬꓸ ꓟ ꓠꓬ ꓢꓲꓽ ꓫꓬ ꓟ ꓦ ꓥ ꓐꓷ꓿ 1 ꓗꓳ-ꓡꓳ-ꓕꓴ ꓕꓶ 32 ꓕꓱ 3 ꓝꓲꓸ ꓗꓪ ꓡꓰ ꓐꓯˍ ꓥ ꓐꓯˍ ꓠꓬ ꓢꓲꓽ ꓫꓬ ꓟ ꓦ ꓢꓯꓼ ꓪꓽ ꓗꓪ ꓐꓰ ꓟꓽ ꓥ ꓠꓬ ꓮꓽ ꓟ ꓥ ꓟꓲ ꓙꓲ-ꓢꓴ ꓔꓯ ꓢꓲ ꓒꓽ ꓐꓰ ꓐꓯ ꓟꓽ ꓐ ꓡ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓔꓯ ꓘꓳꓹ ꓣꓴ ꓐ ꓡ ꓟ ꓠꓬ ꓢꓲꓽ ꓫꓬ ꓟ ꓦ ꓢꓯꓼ ꓪꓽ ꓗꓪ ꓐꓰ ꓥ ꓡꓳ꓿ ꓥ ꓪꓽ ꓠꓬꓲꓸ ꓠꓬꓲ ꓢꓲꓽ ꓫꓬ ꓟ ꓦ ꓠꓬ ꓢꓲ ꓒꓽ ꓬꓰ-ꓢꓴ ꓢꓯꓸ ꓬꓲꓼ ꓡ ꓗꓷ ꓠꓬ ꓬꓯꓼ ꓡ ꓟ ꓥ ꓪ꓿ ꓖꓳ ꓡꓱ ꓥ ꓟꓲ ꓢꓲꓽ ꓫꓬ ꓟ ꓦ ꓠꓬ ꓘꓶꓽ ꓫꓵꓽ ꓫꓵꓽ ꓗꓪ ꓓꓰꓽ ꓙꓳˍ ꓟ ꓟꓽ ꓥ꓿ ꓘꓶꓽ ꓫꓵꓽ ꓡꓱ ꓗꓪ ꓢꓲꓽ ꓫꓬ ꓟ ꓦ ꓔꓯ ꓪꓴ-ꓢ ꓦ ꓐꓰ ꓕꓱ ꓡꓱ ꓐꓯˍ ꓐꓷ꓿ ꓬꓲ ꓚꓰ ꓬꓲ ꓪꓴꓸ ꓕꓶ 1 ꓕꓱ 2 ꓝꓲꓸ ꓗꓪ ꓡꓰ ꓐꓳ ꓔ ꓥ ꓐꓯˍ ꓠꓬ ꓠꓯꓸ ꓞꓲꓹ ꓟ ꓠꓬ ꓠꓯꓸ ꓟ ꓬꓲꓻ ꓙꓬ ꓕꓯꓽ ꓢꓲ ꓗꓪ ꓓꓻˍ ꓡꓳ꓿ ꓪꓴ-ꓢ ꓦ ꓠꓬ ꓬꓲꓻ ꓙꓬ ꓕꓯꓽ ꓢꓲ ꓗꓪ ꓮ ꓔꓬ ꓡꓳ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓪꓴ-ꓢ ꓦ ꓐꓰ ꓕꓱ ꓡꓱ ꓐꓯˍ ꓐꓷ꓿ ꓪꓴ-ꓢ ꓟꓵꓽ ꓚꓰꓼ ꓟꓲꓽ ꓚꓰꓼ ꓕꓯ ꓡꓰ ꓪꓴ-ꓢ ꓦ ꓐꓰ ꓕꓲ ꓪꓺꓼ ꓚꓰꓼˍ ꓟ ꓔꓯ ꓟꓸ ꓖꓶ ꓡ ꓟ ꓥ ꓡꓳ꓿ ꓪꓴ-ꓢ ꓦ ꓐꓰ ꓕꓲ ꓪꓺꓼ ꓥ ꓟ ꓔꓯ ꓢꓲꓽ ꓫꓬ ꓕꓶꓽ ꓗꓪ ꓣꓳ ꓛꓳ ꓠꓬꓲ ꓠꓬ ꓬꓲ ꓚꓰ ꓬꓲ ꓪꓴꓸ ꓕꓶ 1 ꓕꓱ 26 ꓝꓲꓸ ꓗꓪ ꓮ ꓡꓲ ꓐꓯˍ ꓥ ꓐꓯˍ ꓠꓬ ꓪꓴ-ꓢ ꓡꓰ ꓣꓳꓽ ꓠꓬ ꓣꓳꓽ ꓐꓱꓽ ꓐꓰ ꓣꓳꓽ ꓒꓬꓱꓽ ꓔꓯ ꓛꓳ ꓢꓲ ꓞꓳ ꓤ ꓚꓰꓼ ꓡꓯ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓪꓴ-ꓢ ꓠꓬ ꓣꓳꓽ ꓐꓯˍ ꓟ ꓫꓸ ꓪ ꓘꓶꓽ ꓔꓯ ꓣꓱꓽˍ ꓡꓳ꓿ ꓖꓳ ꓟ ꓠꓬ ꓐꓹ ꓐ ꓪꓴ-ꓢ ꓕꓲ ꓣꓳˍ ꓡꓰ ꓟꓽ ꓥ꓿ ꓤ ꓔꓲꓸ ꓥ ꓟꓲ ꓐ ꓢꓲꓽ ꓫꓬ ꓟ ꓦ ꓥ ꓟꓲ ꓐꓹ ꓟ ꓔꓯ ꓡꓳꓸ ꓟꓳˍ ꓡꓳ꓿ ꓖꓳ ꓡꓱ ꓠꓬꓲ ꓟꓵꓽ ꓚꓰꓼ ꓟꓲꓽ ꓚꓰꓼ ꓕꓯ ꓡꓰ ꓪꓴ-ꓢ ꓦ ꓐꓯˍ ꓟ ꓔꓯ ꓡꓳꓸ ꓟꓳˍ ꓓꓻˍ ꓡꓳ꓿ ꓬꓲ ꓚꓰ ꓬꓲ ꓪꓴꓸ ꓕꓶ 41 ꓕꓱ 38 ꓝꓲꓸ ꓗꓪ ꓩ-ꓣꓳ ꓪꓸ ꓔꓲ ꓡꓯꓼ ꓡꓰ ꓐꓯˍ ꓥ ꓐꓯˍ ꓠꓬ ꓪꓴ-ꓢ ꓦ ꓠꓬ ꓬꓲ ꓠꓯꓸꓼ ꓗꓪ ꓓꓻˍ ꓟ ꓕꓱ ꓡꓱ ꓡꓳ ꓫꓵꓽ ꓡ ꓞꓳ ꓡꓰ ꓐꓰ ꓣꓳꓽ ꓮ ꓡꓲ ꓗꓪ ꓧꓪ ꓟꓶ ꓓ ꓡ ꓐꓰ ꓬꓳ-ꓢꓷ ꓔꓯ ꓕꓱ ꓡꓱ ꓐꓯˍ ꓟ ꓡꓳꓸ ꓟꓳˍ ꓡꓳ꓿ ꓓꓳ ꓙꓲ ꓕꓶ 35 ꓕꓱ 31 ꓝꓲꓸ ꓗꓪ ꓥ ꓟꓲ ꓪꓴ-ꓢ ꓦ ꓐꓯˍ ꓟ ꓔꓯ ꓣꓳꓽ ꓡꓳꓸ ꓟꓳˍ ꓓꓻˍ ꓡꓳ꓿ ꓕꓱ ꓡꓱ ꓪꓴ-ꓢ ꓦ ꓐꓯˍ ꓟ ꓘꓶꓽ ꓫꓵꓽ ꓡꓱ ꓗꓪ ꓮꓽ ꓟꓬꓹ ꓧꓪꓹ ꓡꓳꓸ ꓟꓳˍ ꓓꓻˍ ꓡꓳ꓿ ꓖꓳ ꓟ ꓠꓬ ꓢꓲꓽ ꓫꓬ ꓟ ꓦ ꓔꓯ ꓐꓯˍ ꓟ ꓥ ꓪ꓿ ꓦꓲ-ꓐꓱ-ꓣꓴ ꓥꓳꓽ ꓗꓪ ꓐꓰ ꓢꓲꓽ ꓫꓬ ꓟ ꓔꓯ ꓣꓳꓽ ꓐꓯ ꓐꓷ꓿ ꓐꓯˍ ꓟ ꓠꓬ ꓢꓯꓼ ꓦ ꓟ ꓔꓯ ꓐꓯˍ ꓟ ꓥ ꓪ꓿ ꓪꓴ-ꓢ ꓦ ꓔꓯ ꓐꓯˍ ꓟ ꓥ ꓪ꓿ ꓕꓱ ꓡꓱ ꓢꓯꓼ ꓦ ꓗꓷˍ ꓟ ꓗꓪ ꓐꓰ ꓟꓲ ꓠꓯ ꓛꓱꓼ ꓡꓳ꓿ ꓟꓲ ꓠꓯ ꓔꓯ ꓚꓰꓼ ꓔ ꓟ ꓥ ꓡꓳ꓿ ꓖꓳ ꓟ ꓪꓴꓸ ꓠꓬꓲ ꓠꓲ ꓢꓲꓽ ꓫꓬ ꓟ ꓦ ꓠꓬ ꓟꓲ ꓠꓯ ꓬꓲ ꓫꓵꓼ ꓔꓯ ꓚꓰꓼ ꓐ ꓡ ꓟ ꓥ ꓡꓳ꓿ ꓠꓬꓲꓸ ꓠꓬꓲ ꓣꓳ ꓠꓯꓸꓼ ꓗꓪ ꓥ ꓟꓲ ꓢꓲꓽ ꓫꓬ ꓟ ꓦ ꓬꓴˍ ꓠꓬꓲ ꓡꓳ꓿ ꓢꓲꓽ ꓫꓬ ꓟ ꓦ ꓗꓪ ꓐꓬ ꓡꓰ ꓢꓲ ꓠꓲ ꓣꓳ ꓠꓬ ꓪꓴ-ꓢ ꓤ ꓠꓱ ꓚꓵ ꓚꓵ ꓒꓬꓱꓼ ꓡ ꓟ ꓥ ꓡꓳ꓿ ꓖꓳ ꓡꓱ ꓥ ꓟꓲ ꓖꓳ ꓡꓱ ꓥ ꓟꓲ ꓢꓲꓽ ꓫꓬ ꓟ ꓦ ꓔꓯ ꓬꓲ ꓓꓵ ꓛꓽ ꓢꓲ ꓬꓲˍ ꓟ ꓠꓯꓸꓼ ꓗꓪ ꓤ ꓟꓳ ꓠꓹ ꓟ ꓥ ꓟꓲ ꓣꓳ ꓚꓬ ꓡꓳ꓿ ꓮ ꓡꓲꓳ ꓐꓯ ꓠꓬ ꓢꓲꓽ ꓫꓬ ꓟ ꓦ ꓢꓯꓼ ꓪꓽ ꓗꓪ ꓐꓰ ꓣꓳ ꓟꓬꓱꓽ ꓬꓰˍ ꓕꓯ ꓠꓬ ꓠꓯꓸ ꓦꓯꓸ ꓙꓲˍ ꓟ ꓟꓽ ꓙꓲˍ ꓟ ꓓꓵꓽ ꓙꓲˍ ꓟ ꓕꓱ ꓡꓱ ꓫꓵꓽ ꓠꓲꓹ ꓟ ꓖꓳꓼˍ ꓟ ꓠꓲꓹ ꓟ ꓙꓳ ꓡ ꓕꓯ ꓠꓬ ꓢꓲꓽ ꓫꓬ ꓟ ꓦ ꓟꓽ ꓗꓷ ꓡꓰ ꓠꓲꓽ ꓪꓸ ꓔꓲ ꓢ-ꓓꓯ ꓒꓳꓹ ꓡꓰ ꓙꓲ ꓥ꓿ ꓖꓳ ꓡꓱ ꓠꓲꓽ ꓪꓸ ꓔꓲ ꓢ-ꓓꓯ ꓓꓵꓽ ꓡ ꓕꓯ ꓠꓬ ꓘꓴ ꓜꓲ ꓞꓳ ꓙꓲꓽ ꓗ ꓔꓯ ꓡꓰ ꓠ ꓠꓹ ꓟꓵ ꓟꓽ ꓢꓷ꓿ ꓪꓴ-ꓢ ꓐꓯ ꓘꓶꓽ ꓔꓯ ꓡꓰ ꓠꓲ ꓣꓳ ꓠꓲꓹ ꓫꓵˍ ꓟ ꓡꓰ ꓬꓲ ꓟꓸ ꓟꓲ ꓒꓳꓹ ꓙꓰ ꓢꓲ ꓚ ꓬꓰˍ ꓟ ꓔꓯ ꓡꓳꓸ ꓟꓳꓻ ꓪ ꓓꓽ ꓡꓳ꓿ ꓕꓱ ꓐꓯ ꓘꓴ ꓞꓳ ꓠꓬ ꓕꓱ ꓡꓱ ꓗꓷ ꓡꓰ ꓢꓲ ꓠꓲ ꓬꓲ ꓟꓶꓽ ꓗꓪ ꓘꓴ ꓞꓳ ꓮꓽ ꓟꓬꓸ ꓟ ꓕꓱ ꓡꓱ ꓢꓲ ꓡꓰ ꓢꓲ ꓠꓲ ꓬꓲ ꓘꓶꓻ ꓡꓶꓽ ꓕꓱ ꓡꓱ ꓗꓷ ꓡꓰ ꓓꓴ ꓟ ꓔꓯ ꓡꓳꓸ ꓟꓳꓻ ꓪ ꓓꓽ ꓡꓳ꓿ ꓮ ꓡꓲꓳ ꓐꓯ ꓠꓬ ꓢꓲꓽ ꓫꓬ ꓟ ꓦ ꓗꓪ ꓐꓰ ꓟꓽ ꓗꓷ ꓡꓰ ꓢꓲꓽ ꓫꓬ ꓟ ꓦ ꓢꓯꓼ ꓪꓽ ꓗꓪ ꓐꓰ ꓟꓬꓱꓽ ꓬꓰˍ ꓕꓯ ꓮ ꓡꓲ ꓓꓴ ꓬꓲꓻ ꓐ ꓡ ꓢꓲ ꓒꓴ ꓤ ꓫꓵ ꓤ ꓪ ꓡ ꓠꓬ ꓒꓴ ꓔꓯ ꓠꓯꓸ ꓦꓯꓸ ꓡꓰ ꓕꓱ ꓡꓱ ꓗꓷ ꓡꓰ ꓢꓲ ꓬꓲ ꓟꓶꓽ ꓗꓪ ꓢꓰꓼ ꓡꓯꓽ ꓧꓳ ꓓꓶꓽ ꓡꓯꓽ ꓧꓳ ꓓꓴ ꓘꓴ ꓜꓲ ꓞꓳ ꓧꓹ ꓡꓰ ꓓꓴ ꓗꓷ ꓡꓰ ꓕꓱ ꓡꓱ ꓗꓷ ꓡꓰ ꓓꓴ ꓟ ꓥ ꓪ꓿ ꓖꓳ ꓟ ꓪꓴꓸ ꓠꓬꓲ ꓠꓲ ꓢꓲꓽ ꓫꓬ ꓟ ꓦ ꓕꓱ ꓟ ꓔꓯ ꓣꓳ ꓘꓳ ꓣꓳ ꓐ ꓡ ꓕꓯ ꓠꓬ ꓬꓲ ꓠꓬ ꓣꓳ ꓔꓯ ꓠꓲꓹ ꓟ ꓧꓪꓸ ꓛꓲ ꓖꓴ ꓡ ꓓꓴ ꓥꓳ꓿ ꓠꓲꓹ ꓟ ꓒꓳꓹ ꓡꓰ ꓡ ꓢꓲ ꓡ ꓓꓴ ꓥꓳ꓿ ꓖꓳ ꓡꓱ ꓢꓲ ꓠꓲ ꓙꓲˍ ꓟ ꓠꓯꓸꓼ ꓗꓪ ꓛꓲ ꓡ ꓓꓴ ꓥꓳ꓿ ꓖꓳ ꓡꓱ ꓥ ꓟꓲ ꓖꓳ ꓟ ꓙꓲˍ ꓟ ꓠꓯꓸꓼ ꓗꓪ ꓣꓳ ꓙ ꓫꓱꓽ ꓔꓬ ꓕꓯ ꓠꓯꓸ ꓦꓯꓸ ꓙꓲˍ ꓟ ꓠꓲꓹ ꓖꓳˍ ꓟ ꓠꓲꓹ ꓟ ꓟꓽ ꓙꓲˍ ꓟ ꓠꓲꓹ ꓟ ꓓꓵꓽ ꓡ ꓠꓬ ꓣꓳ ꓠꓯꓸꓼ ꓗꓪ ꓢꓲꓽ ꓫꓬ ꓟ ꓦ ꓠꓬ ꓓꓳ ꓡꓰ ꓢꓲ ꓠꓲꓽ ꓪꓸ ꓔꓲ ꓢ-ꓓꓯ ꓟꓬꓱꓽ ꓬꓰ ꓡ ꓓꓴ ꓟ ꓥ ꓪ꓿ ꓖꓳ ꓡꓱ ꓠꓬꓲ ꓣꓳ ꓕꓱ ꓟ ꓔꓯ ꓥ ꓟꓲ ꓤ ꓟꓳ ꓠꓹ ꓟ ꓢꓷꓸ ꓠꓬꓲ ꓔ ꓥ꓿ ꓥ ꓪ꓿ ꓠꓬꓲꓸ ꓠꓬꓲ ꓣꓳ ꓔꓯ ꓟꓽ ꓓ ꓣꓳ ꓠꓬꓲ ꓚꓲˍ ꓟ ꓠꓬ ꓢꓲꓽ ꓫꓬ ꓟ ꓦ ꓥ ꓪ꓿ ꓢꓲꓽ ꓫꓬ ꓟ ꓦ ꓠꓬ ꓣꓳ ꓔꓯ ꓠꓲꓹ ꓟ ꓗꓹ ꓘꓶꓽ ꓒꓴ ꓖꓶ ꓡ꓿ ꓣꓳ ꓔꓯ ꓟꓬꓽ ꓠꓬꓲ ꓐꓶꓹ ꓠꓬꓲ ꓙꓲ ꓠꓲꓹ ꓠꓯꓸꓼ ꓗꓪ ꓕꓶꓻ ꓡꓰ ꓝꓲˍ ꓟ ꓥ ꓪ꓿ ꓣꓳ ꓔꓱꓹ ꓔꓱꓹꓼ ꓐꓰ ꓮ ꓕꓯ ꓥ ꓟꓲ ꓙ ꓫꓱꓽ ꓠꓬ ꓔꓱꓹ ꓚꓵˍ ꓟ ꓢꓲꓽ ꓫꓬ ꓟ ꓦ ꓣꓳ ꓐꓬ ꓕꓲ ꓪꓺꓼ ꓔꓬ ꓢꓲ ꓚꓵ ꓚꓵ ꓣꓳ ꓠꓬ ꓪꓴ-ꓢ ꓤ ꓠꓱ ꓚꓵ ꓚꓵ ꓒꓬꓱꓼ ꓡ꓿ ꓪꓴ-ꓢ ꓠꓯꓸꓼ ꓗꓪ ꓝꓮꓲ ꓕꓲ ꓧꓪꓹ ꓦꓵꓽˍ ꓟ ꓔꓯ ꓑꓯꓹ ꓟꓶ ꓡ ꓢꓲ ꓙꓲ-ꓢꓴ ꓔꓯ ꓢꓲ ꓒꓽ ꓐꓰ ꓘꓳ ꓣꓳ ꓐ ꓡ ꓢꓲ ꓪꓴ-ꓢ ꓐꓰ ꓘꓳ ꓣꓳ ꓐ ꓡ ꓢꓲ ꓕꓲ ꓞꓲꓼ ꓕꓲ ꓑ ꓢꓯꓼ ꓟꓬ ꓔꓯ ꓥ ꓟꓲ ꓑꓯꓹ ꓟꓶ ꓡ ꓓꓴ ꓥꓳ꓿